ᐅᓐᓄᔪᖅ ᑖᒃᑯᐊ ᑕᑯᒃᓴᐅᑎᓐᓂᐊᖅᑕᕗᑦ ᐅᓂᒃᑳᑲᑕᒃᑑᒃ ᓴᑭᐊᕆᒃ Joe Howley ᐊᒻᒪᓗ Philip ᕿᐸᓐᓂᖅ ᒪᒃᑯᒃᑲᓐᓂᐊᕐᔪᒃᖢᑎᒃ ᐊᖑᓇᓱᖃᑦᑕᕐᓂᕕᓂᕐᒥᖕᓂᒃ ᐅᓂᒃᑳᑲᑕᒃᑑᒃ. ᐊᒻᒪ ᑕᐃᒪ ᐅᓇ ᐅᓂᒃᑳᒃᓴᕆᔭᕋ ᐅᓇᓗ, ᐅᓇ ᐱᓱᕋᔭᒃᓱᑕ. ᐃᓛ. ᐅᓂᒃᑳᕐᓂᐊᓕᕐᒪᖔᑦ ᑕᐃᒪ. ᐄ, ᐅᓂᒃᑳᓕᕐᒪᖔᓕ. ᓄᕐᕋᓕᕆᓂᑐᐃᓐᓇᑯᓗᒃᐳᖓᓕ. ᓄᕐᕋᖅᓯᐊᖅᑐᑯᓘᒐᓐᓄᒃ. ᓄᕐᕋᕈᒪᓱᒃᑐᖅᖢᖓᓗ ᓄᕐᕋᓚᐅᕐᒥᓐᓇᑦᑕ ᐊᐅᔭᖅ. ᓄᓇᖅᐸᖅᓯᒪᓪᓗᓄ ᑖᓐᓇᓗ. ᐊᓱᐃᓛᒃ ᐃᓱᒪᑲᐅᑎᒋᔪᖓ. ᐅᓇᑯᓗᒃ ᑕᐃᔅᓱᒪᓂ ᐱᔪᓐᓇᑦᓯᐊᕋᒪ ᖃᓄᐃᓘᑎᖃᔮᖏᓐᓇ. ᓄᕐᕋᖅ ᑕᐃᔅᓱᒪᓂ ᐊᖑᒪᔪᓐᓇᖅᑕᑯᓗᒃ. ᐊᓱᐃᓛᒃ ᓄᕐᕋᖅᑕᐅᕙᓐᓇ. ᐊᕐᓂᐊᖅᑕᐅᓂᑯᕕᓂᕐᓗᑭᐊᕋᓐᓇ. ᐊᖅᐸᔪᐊᕋ. ᖃᓚᒐᓵᕋ. ᑕᓕᒪ ᐅᓪᓚᓯ. ᑖᓐᓇ ᕿᒪᖕᓂᐊᕋᒃᑯ, ᓇᓗᙱᓐᓇ, ᖃᐅᔨᒪᙱᓐᓇᒃᑯ. ᐅᓪᓚᒃᑐᖓ ᑕᐃᒪᓐᓇ. ᖁᑭᐅᒻᒥ ᑕᑭᒃᓴᖅᑰᔨᒪᓵᖅᐸᓚᐅᕐᒪᑦ ᑖᓐᓇ. ᒥᑭᓗᐊᕐᓂᑯᒪ ᐊᕝᕙᕐᓗᐊᕌᓘᔮᕐᓗ ᖁᑭᐅᒃ. ᐊᓴᓂᑦᑎᐊᓃᖏᓐᓇᑯᓗᒃᓴᙳᐊᓕᕋᓗᐊᖅ. ᐃᒪᓐᓇ ᐱᒋᐊᓪᓚᒃᑲᓐᓂᕋᓱᒃᑲᓗᐊᖅᖢᖓ. ᑖᓐᓇᐅᖏᓐᓇ. ᓱᓇᐅᕝᕙ ᖃᐅᔨᒪᙱᓗᐊᕌᓪᓚᒃᖢᒍ, ᕿᒪᒍᓐᓇᙱᑕᑯᓗᒋᓐᓂᖅᖢᒍ. ᑕᒃᐸᓂᓚᐅᐱᓪᓚᒃ. ᑕᖃᓴᕋᐃᓐᓂᖅᓴᐅᔪᒃᓴᐅᒐᓗᐊᕐᓂᕐᒧᑦ ᖃᓄᑭᐊᖅ. ᐃᓂᕈᐃᓐᓂᖓ ᐅᓇ ᐅᓪᓚᒃᖢᓂ ᖃᐅᔨᒪᙱᑕᕋ. ᑕᖃᐃᔾᔮᙱᖦᖢᓂᖓ ᐃᑯᖓᑲᓪᓚᒃ ᐅᓪᓚᑦᓲᔭᕋᓗᐊᕋᒪ ᑕᖃᐃᔾᔮᙱᑦᓯᐊᓚᐅᖅᖢᖓ. ᖃᓄᖅ ᕿᒪᒍᓐᓇᖅᓯᓇᔭᕋᓗᐊᕐᒪᖔᑦ ᐆᒃᑐᓚᐅᖅᑕᕐᓇᖓᓗ ᐊᓯᐊᒍᑦ ᑕᐃᔅᓱᒪ. ᐸᕐᓇᑎᒋᔭᖅᑕᓪᓚᑯᓗᒋᓚᐅᕋᓗᐊᕋᒃᑯ. ᕿᒪᒍᓐᓇᙱᑦᓯᐊᖅᑕᕋ. ᖁᑭᕆᐊᕆᐊᖃᓃᑦᑐᑯᓗᒻᒪᑦ ᖁᑭᕆᐊᕆᐊᕋᒥ ᐱᒋᐊᕐᒥᖕᒪᑦ. ᐃᙱᐊᖅᖢᓂᖓ ᖁᑭᖅᑕᖅᑕᕋᓗᒋᖕᒪᒍ. ᐃᙱᐊᕌᓪᓚᒋᐊᖅᖢᒍ ᖁᑭᖅᑕᖅᐸᕋ. ᐅᐊᖏᑕ ᐱᓯᑎᐊᓘᓂᐅᔭᕐᒪᑦ. ᓵᓚᒋᓇᓱᒃᑲᓗᐊᓕᖅᐸᕋ ᑕᒃᐸ. ᓂᓪᓕᐅᑎᒃᑲᑦᓯᐊᓚᐅᖅᓯᒪᔭᕋᐅᓇ ᓂᖓᐅᒋᓕᖅᖢᒍ ᐃᒪᓐᓇ. ᑭᐱᙳᓇᖅ. ᐄ, ᐅᖃᐅᑎᐊᖅᑐᒃᐸᒃᑲᓗᐊᖅᖢᓐ, ᐅᖃᐅᑎᐊᖅᑐᒃᐸᒃᑲᓗᐊᖅᖢᓐ. ᐃᒪᓐᓇ ᐃᓪᓕᖅᑐᐊᕇᓪᓚᑦ ᓂᖓᐅᓐᓇᕆᐊᓗᐊᕐᓂᑯᒻᒪᑦ. ᐃᓄᑑᓪᓗᓄᒃ ᑕᒃᐹᓃᖑᔭᓕᕋᓐᓄᒃ ᑭᐱᙳᓇᖅᑐᐊᓘᓕᕐᒪᑦ. ᐅᖃᕌᖓ ᓱᕈᐃᕙᑦᑎᐊᕙᓕᕋᒃᑯ. ᓱᕈᐃᕙᓕᖅᖢᓂᖓᓗ. ᑕᐃᒪᓐᓇ ᐊᐃᕙᓕᔪᓪᓗ ᐅᖃᓪᓚᕋᑦ. ᐊᑲᐅᓂᖅᓴᐅᓕᖅᑐᖅ. ᐊᓱᐃᓛᒃ ᐃᓄᖕᓄᐊᕋᓐᓄᒃ. ᒪᓗᒋᔮᓘᒐᓄᒃ ᑕᐃᒪᐃᓚᐅᙱᓐᓇᓄᑕ. ᑲᒪᒋᓚᐅᕙᓚᐅᕋᓗᐊᖅᖢᓄᒃ ᓱᖏᐅᑎᕈᓗᒃ. ᐄ. ᑕᐃᒪᐃᑦᑑᓚᐅᖅᓯᒪᒍ. ᐅᖃᑯᓗᓚᐅᕋᓗᐊᖅᖢᑎᒃ ᐊᔪ ᓱᕙᓕᓚᐅᖅ. ᐊᑲᐅᓂᖅᓴᐅᖕᒪᑦ ᑕᐃᒪᓐᓇ. ᑕᐃᒪ ᑖᓐᓇ ᐅᓂᒃᑳᖅᐹ. ᐅᕙᓂ ᖃᕆᐊᕐᒧᑦ ᓯᖅᑭᓪᓗᑕ, ᐱᔪᐊᓕᖅᖢᑕ ᕿᖓᖅ ᐃᓚᒋᓪᓗᑎᒍ, ᐅᕙᒍᑦ ᖃᒧᑕ ᒪᕐᕈᐃᖑᓪᓗᑕ, ᒪᕐᕈᐃᖑᓪᓗᑕ. ᓇᓄᖅᑕᖃᑎᓪᓚᖅᐳᖅ ᐊᕐᓇᑑᓕᖅᑐᒥᒃ ᖃᓂᓈᐸᓗᒃᖢᓂ. ᕿᒻᒥᒃ ᐃᐲᑎᖅᖢᒋᑦ ᒪᓕᒃᓴᕋ ᑎᒃᑯᒃ ᐱᖃᑎᖓ ᑭᒋᖅᓯᐅᕐᒫᑦ. ᑕᐅᓄᙵᖅᐹᖅᑐᒃᑲᒪ ᒪᓕᒃᓯᒪᓕᕋᒃᑯ ᕿᒻᒥᖅᑕᓂ ᓱᖁᑎᒋᔪᓐᓃᕐᒪᒋᑦ ᑕᕝᕙᓂ ᐃᒡᓗᓕᐅᑉ ᓇᖅᑕᖓᓂ ᐊᖑᕙᕋ ᑕᖃᔪᖅ. ᐃᒡᓗᓕᐅᑉ, ᐄ, ᐄ. ᑕᕝᕙᓂ, ᐄ. ᐃᒡᓗᓕᐅᑉ, ᐄ, ᓇᖅᑕᖓᓂ. ᐄ. ᐄ. ᑕᒫᙵᑦ ᖃᕆᐊᕐᒧᑦ, ᐄ, ᑕᑲᓄᖓ. ᐄ. ᐄ. ᐊᓂᕐᓂᕋ ᐃᖢᐊᖅᓯᖕᒪᑦ ᐊᖑᒪᒃᑲᕈᓐᓃᖅᖢᒍ. ᐃᓛ. ᑐᑭᓯᕖᑦ? ᐃᒪᓐᓂᓪᓕᖅᐸᒃᖢᑎᑦᑕᐅᖅ. ᐃᑦᓯᐊᖅ. ᐄ, ᑕᐃᒪᑐᐊᖅ. ᐊᓯᖃᙱᓚᖓ. ᒪᕐᕉᒃᑲᐃᒃᑯ. ᑕᕝᕙ ᐅᓇ ᐅᖃᕐᒪᑦ, ᑕᕝᕙ ᐃᖅᑲᐃᑎᖕᒪᖔᑦ. ᑖᓐᓇ ᓇᓄᖅᓯᔪᐊᓘᕗᒍᑦ. ᓯᑕᒪᐅᖅᑰᖅᑐᒍᑦ ᓂᓚᐅᓛᕕᓂᕐᓗᑕᐃᓐᓇ. ᐄ. ᓂᖓᐅᖓᓗ ᐃᔭᑲᒃ ᑕᐃᓐᓇ, ᐃᔭᑲᒃ. ᐃᔭᑲᒃ, ᐄ, ᑕᐃᓐᓇ. ᐊᒻᒪᓗ ᐅᕙᖓ. ᐃᕐᓂᖓᓗ ᐃᕗ. ᓲᖃᐃᒻᒪ ᐊᓅᖅᓯᒪᖕᒪᑕ ᐊᐅᓪᓚᖅᖢᑕ. ᐃᓄᕈᓗᖓᑦᑕ ᑲᖏᓵᕐᒪᒡ ᐃᖏᕐᕋᓕᕈᓘᓇᓱᒃᑲᓗᐊᖅᖢᑕ. ᐊᑯᓂᒋ. ᑖᓱᐃᓛᒃ ᐅᖓᓯᒃᖢᓂ ᓱᓕ ᑐᓴᕋᒥᑕᐅᖅ. ᕿᒻᒥᒥᓂᒃ ᑖᓐᓇ ᕿᒻᒥᖃᖅᑐᖅ ᐃᐲᑦᑎᓪᓗᓂ. ᒪᓕᒋᐊᓚᐅᕈᓗᐊᖅᖢᑎᒃ ᐅᑎᖅᖢᑕ. ᓇᓄᕐᓕ ᑕᐃᒪ ᕿᒫᔪᖅ, ᒪᓕᒃᓯᒪᔮᓗᒃᐳᑦ. ᕿᕕᐊᕌᖓᒥ ᑕᑯᕙᒃᖢᓂ ᑕᕝᕙ ᕿᒫᖅ. ᐅᓪᓚᖃᑦᑕᕆᑦᓯ ᐃᑦᑐᖅᐳᑦ ᑕᒃᕙ ᓂᓚᐅᓛᖅ. ᑕᐃᔅᓱᒪᓂ ᐅᓪᓚᕈᓗᒃᐸᒃᑲᓗᐊᕆᓪᓗᓂ ᐃᑭᕙᒃᖢᓂ ᑕᐃᒪᓐᓇ ᓯᑕᒪᐅᒐᑦᑕ. ᐅᕿᒡᒋᒋᐊᖁᔨᓪᓗᓂ ᐅᓪᓚᖃᑦᑕᖅᑖᕈᓪᓗᓂᑎᒍᑦ. ᕿᒻᒥ ᑕᐃᒪᓐᓇ ᓴᓂᕋᖏᖅᐸᒃᑲᓗᐊᖅᖢᒋᑦ ᕿᒪᒍᓐᓇᕐᒥᓪᓗᒋᑦ ᐅᕙᖓ. ᐅᓪᓚᓕᕐᒥᒐᒪ ᖁᑭᐅᓯᖅᖢᖓ ᐅᓪᓚᓕᕋᒪ. ᕿᒻᒥ ᑖᒃᑯᐊ ᓴᓂᕋᖏᕋᒃᑭᑦ ᕿᒪᒃᐸᓪᓕᐊᖑᔭᓕᖅ. ᕿᒪᓱᖓᕋᒃᑭᑦ ᓇᓄᖅ ᒪᓕᒃᓯᒪᔭᑯᓗᒋᑦ. ᑕᑯᒃᓴᐅᒐᓕᑦᑎᐊᖅᖢᓂ ᑕᒃᐸᒃᑲ. ᐅᓪᓛᕆᓪᓗᒍ ᓱᓕ ᑕᑯᒃᓴᖑᖅᐸᓪᓕᐊᖑᔭᖅᐸᓕᕋᒥ. ᖃᖓᑕ ᔫᔭᕈᓐᓃᖅᖢᓇ ᑕᒃᐸᒃᑲ ᕿᒫᓯ. ᐊᖅᐸᓯᒪᔪᐊ. ᐸᖓᓕᓚᐅᖅᖢᓂ ᑕᐃᒪᓐᓇᑦᑕᐅᖅ. ᐅᖃᐅᓯᕆᔭᖅᑐᖅ ᐊᒃᑎᒋᔪᖅ. ᕼᐊᐃ. ᐊᕐᓇᒥ ᐊᖏᓂᖅᓵᖅᑐᐃᓐᓇᐅᖅᑰᓕᖅᑐᖓᓐᓇ. ᑕᑲᓄᖓ ᐊᖑᔭᖅᑐᖅᑖᓗᒋᑐᐃᓐᓇᓚᕋᒃᑯ ᖃᓂᙶᐃᖔᖓᒥ ᕿᒪᓯᒋᐊᓪᓚᒃᐸᓚᐅᕈᓗᐊᖅᖢᓂ ᐊᔪᓕᖅᖢᓂ. ᑕᑲᓄᖓ ᓄᓇᑦᑕ ᒥᒃᓵᓄᑦ ᓴᖑᑎᑉᐸᓪᓕᐊᓪᓗᒍ. ᑕᐃᒪ ᕿᒧᒃᓯᑕᐅᕚᕐᔪᑯᓗᐃᑦ. ᑕᒃᐸᐅᖓ ᒪᓕᒃᓯᒪᓂᐊᖅᑖᓗᒋᒐᓗᐊᕋᒃᑯ ᑕᖃᐃᓇᓱᒃᖢᒍ. ᑕᖃᐃᒋᐊᕆᐊᓂᒃᐸᕋ ᑕᒃᐸᓃᓐᓇᕈᓗᒃ. ᐅᖃᐅᓯᕆᔭᕕᑦ. ᐄ. ᐅᖓᓯᖅᑭᑐᐃᓐᓇᖅᑕᑯᓗᐊᓄᑦ. ᐄ, ᑕᑉᐸᓂ ᑐᖔᓂ ᐃᒡᓗᓕᐅᑉ ᑕᖃᔪᖅ. ᐄ, ᑕᒃᐸᙵᑦ ᓯᒥᒻᒥᒡᒎᖅ ᑕᐅᓇᙵᑦ. ᑕᒃᐸᐅᓇ ᐊᓪᓚᕋᒥ ᓄᓇᒋᓚᐅᖅᑕᑦᑕ ᑐᖏᑦᑎᐊᖓ. ᑕᒪᐅᖓ ᓄᓇᒋᔭᑦᑕ ᒫᓐᓇ ᓄᓇᒋᓕᖅᑕᑦᑕ ᖃᓂᒋᔭᕈᓗᐊᓄᐊᖅᖢᓂ ᐃᒪᕈᔫᓕᓚᐅᕈᓗᐊᕐᒪᑕ. ᑕᒪᒃᑯᐊ ᓯᑯᓯᒪᔪᐊᐅᓕᖅᑐᖅ ᐊᐳᑎᐅᖅᑳᖓᓂ ᐃᒪᐅᓕᓚᐅᕈᓗᐊᕐᒪᑦ. ᑕᐃᒪᐃᑦᑐᒧᐊᕋᒥ ᐹᒻᒪᒃᑲᒥ ᑕᒪᓐᓇ ᖄᑯᓗᐊ ᐊᖕᒪᕋᓗᐊᖅᖢᓂ ᐅᓄᙵᕐᓇᙱᒻᒪᑕ ᐃᒃᑲᑦᑐᕈᓗᒍ. ᐅᓪᓛ ᐊᐳᕋᓗᐊᕋᒃᑯ ᓄ ᐊᔪᓕᖅᑐᖅ. ᐊᐳᕋᒃᑯ ᑐᕌᖅᑎᓕᓚᐅᕈᓗᐊᖅᖢᒍ ᑐᓵᓪᓚᓕᖅᐳᖓ. ᐅᓪᓛ ᓱᓇᐅᕝᕙ ᓇᓐᓄᕿᓕᖅᑲᐅᒻᒪᑦ ᑖᔅᓱᒥᖓ ᑎᒍᐊᕐᒥᓂᒃ. ᑕᕝᕙ ᐅᑕᖅᑭᐅᔭᓕᖅᐸᒃᑲ ᑕᕝᕙᓂ. ᑕᐃᒪ ᓇᓐᓄᒃᑕᐅᓕᖅᐳᖅ. ᐅᑕᖅᑭᒃᓰᓯᒪᐸᓈᖅᖢᖓ ᒪᕐᕉᒃ. ᑕᐃᒪᓐᓇᐃᓐᓇᖅ. ᕿᒻᒥ ᐅᕝᕙᐅᑎᓪᓗᒋᑦ ᐅᓪᓚᒃᖢᒋᑦ ᑕᐃᒪᓐᓇ ᐱᓯᒪᔪᖓ. ᓇᓄᐃᑦ ᑕᐃᒃᑯᐊ ᑐᒃᑐᒥ ᑕᖃᓴᕋᐃᓐᓂᖅᓴᑯᓘᖕᒪᑦ. ᐄᑦᑎᐊᖅ. ᑕᐃᓐᓇᓕ ᓴᓂᕋᖏᖅᐸᓕᕋᓗᐊᒃᑯ ᓇᐅᒃ ᖃᓗᓯᓗᐊᑐᐃᓐᓇᖅᐸᓕᖅᖢᓂ. ᐊᔪᖃᑦᑕᖅᑐᑦ. ᑕᐃᒪᓐᓇᐃᓚᐅᖅᓯᒪᔪᖅ. ᕿᒫᓕᕌᖓᒥ ᐊᓐᓇᐃᕙᒃᑕᕗᑦ ᑭᓯᐊᓂ ᐅᓄᖓᓗ ᐊᐅᓚᔪᒧᐊᕋᓗᒃᑳᖓᑕ ᐃᑳᕌᖓᑕ ᑕᐃᒪ ᐊᓐᓇᐃᔭᐅᓗ. ᑕᖃᓴᕋᐃᑦᑐᑯᓘᖕᒪᑦ ᑕᑉᐳᖓ ᐱᓚᐅᕕᓪᓚᒍᓐᓇᖅᑐᑯᓘᖕᒪᑕ. ᖁᐃᓂᓪᓗᑎᒃ ᑕᖃᓴᕋᐃᓐᓂᖅᓴᒃᑲᓐᓂᑯᓘᖅᑰᖅᑐᖅ. ᑎᕿᑦᑐᐊᕐᓗᑯᓗᐃᑦ ᑕᒪᒃᑯᐊ ᓴᓪᓘᓪᓗᑎᒃ ᑕᖃᓪᓚᙱᑦᑐᐊᓗᐃᑦ ᑕᐃᒃᑯᐊ ᑎᕿᑦᑐᐊᕐᓗᐃᑦ. ᐄᕌᓗ. ᑕᐃᒪ ᐃᕐᓂᖅ ᖃᐅᔨᒪᔪᖅ. ᓇᐅᒃ. ᑕᐃᓐᓇ ᐊᖑᑎᙳᐊᖅ ᐃᕐᓂᖓ. ᐆ. ᐃᕐᓂᖅ. ᐃᕐᓂᖅ. ᐄ. ᑕᒃᐸᓃᒻᒪᑦ. ᑕᐃᒪ ᐃᓚᒋᓚᐅᖅᓯᒪᔭᕗᑦ. ᐄ, ᑕᒃᐸᓃᙱᑦᑐᖅ. ᐄ, ᐃᓚᐅᔪᖅ, ᐄ. ᐄ, ᐅᕙᑦᑎᓐᓂ ᐃᓚᐅᓚᐅᖅᓯᒪᔪᖅ. ᐄ, ᖃᐅᔨᒪᔪᖅ ᑕᐃᒪ. ᐄ, ᖃᐅᔨᒪᔪᐊᓘᔪᖓ. ᑭᕙᕙᖃᑎᒋᓪᓗᑎᒍᓗ, ᐄ. ᐱᔪᐊᖃᑎᒋᓚᐅᖅᓯᒪᒐᑦᑎᒍ ᑕᐃᓐᓇ. ᐃᓛᒃᑰᕐᓗᓂᓗ ᐅᕙᒍᑦ ᐊᑕᐅᑦᑎᓐᓂᐅᕐᓗᓄᒃ ᕿᖓᕐᓗ. ᐅᕿᓕᔪᕕᓐᓂᒃ. ᑕᐃᒪ ᐅᓂᒃᑳᕋᕕᑦ. ᓄᑲᑉᐱᐊᕕᓂᕈᓘᑎᓪᓗᒍ. ᐄ, ᐅᓂᒃᑳᕋᓐᓄᒃ ᑕᐃᒪ. ᓄᕐᕋᕐᒥ ᐸᕐᓇᓄᑦ. ᓱᓕ ᐱᒃᑲᓐᓂᕈᓐᓇᖅᑰᕋᒪ. ᐋᒃᑲᓕ ᐅᕙᖓ. ᐅᓪᓚᒋᐊᒃᑲᓐᓂᕈᓐᓇᖅᑰᕋᒪ. ᐃᒫᖅᑎᑕᕕᓈᓗᒃᑯᐊ ᑖᒃᑯᐊ ᑐᒃᑐᑦ. ᐳᐃᒍᕐᓂᖅᑕᒃᑳᓯ ᑕᐃᕕᑎᐅᑉ ᐅᓂᒃᑳᖅᖢᓕᓚᐅᖅᐸᖓᑦ. ᒥᐊᓂᖅᓯᓪᓗᓂᒎᖅ ᐊᐅᔭᒃᑯᑦ. ᑐᒃᑐᑦ ᑖᒃᑯᐊ ᑐᒃᑐᓕᕆᐊᒃᑲ ᑐᒃᑐᕝᕕᒋᓪᓗᒋᑦ ᕿᒪᓯᓐᓂᕐᒪᑕ. ᑕᓯᕐᒧᒎᖅ ᐃᒫᕐᓂᕐᒪᑕ ᐱᔭᕆᖦᖠᓂᖅᐸᒃᑲ. ᐳᐃᒍᑦᑎᐊᖅᑕᕋᓗᐊᕌᓯ ᐃᓐᓇ ᓱᒃᑲᓴᐅᑎᓪᓗᖓ ᐅᖑᓪᓚᖅᓯᒋᐊᕋᓗᒃᖢᖓ ᕿᒪᐃᔭᖅᑕᐅᒐᒪ ᑕᐃᒪ ᐅᓂᒃᑳᓚᕿᔭᖏᑦ ᐅᕙᓐᓅᖏᑦᑐᖅ ᑐᓵᖦᖠᓕᓚᐅᕋᒃᑯ. ᑕᐃᓐᓇ ᑕᐃᕕᑎ ᐃᕐᓂᕈᓗᖓ. ᐅᔪᕈᒃᓴᕐᒪ ᓱᓕ ᑕᐃᒪᓐᓇ ᐃᓱᒪᖅᑰᕐᓗᓂ ᕿᒻᒥᑯᓗᐃᑦ ᐅᖑᓪᓚᕆᐊᕐᓗᐃᓐᓇᕐᓗᓂᒋᑦ. ᕿᒪᒐᐅᓪᓗᓂ ᓯᑭᑑᒧᓂᒃᑯᐊ ᐱᓚᐅᕐᒪᒋᑦ ᑕᐃᒃᑯᐊ ᕿᒻᒥᑦ. ᑕᐃᒪ ᑭᖑᓂᑦᑎᐊᖓᒍᑦ ᖃᐅᓕᓪᓗᒍᓗᑭᐊᖅ ᐅᓂᒃᑳᓕᖅᐳᖅ. ᐅᕿᓚᖅᑕᒐᓱᒋᓚᐅᕈᓗᐊᕐᓂᕋᒥᖓ ᑐᒃᑐ ᐃᒫᓃᓪᓗᒎᖅ ᑖᒃᑯᐊ ᐅᐸᓚᐅᖅᓯᒪᒐᑦᑎᒃᑯ. ᑕᐃᑦᓱᑐᓇᕉᖅ ᐃᓱᒪᖅᑰᕋᓗᐊᕋᒪ ᕿᒻᒥᑯᓗᐃᑦ ᐅᖑᓪᓚᕆᐊᕐᓗᒋᑦ ᕿᒪᒐᐅᓪᓗᒍ ᓂᐅᒃᑲᒃᓱᓕ ᐅᓪᓛᓗᒃᑲᓗᐊᖅ. ᑕᐃᓐᓇ ᐅᕿᓛᖅᑐᒃᑐᕕᓂᕈᓘᖅᑰᕐᓗᖓᓕ. ᐋᒃᑲᔫᒃ. ᓯᓚᑐᒧᑦ ᐊᕐᕚᕐᓗᒃᑐᑦ ᐱᖅᑰᓚᐅᕈᓗᐊᕐᓂᕋᒪ ᓯᓚᑐᔪᐊᓘᒐᒪ ᐃᓄᑑᓪᓚᕆᒃᑳᖓᒪ ᐱᓯᑎᑯᓘᓚ. ᐋᒃᑲᓕᐅᒃ. ᑕᐃᒪᓕ ᐊᕐᕚᕐᓗᕕᓂᖅ ᑐᓴᐅᒪᑦᑎᐊᖅᑕᕋ ᑕᕝᕙ ᑐᒃᑐᕈᓗᐃᓪᓘᓐᓃᑦ ᐅᔭᒃᓴᕐᓕᐊᕋᒃᑭᑦ. ᑕᐃᒪ ᐅᐃᒍᓗᒃᖢᑎᒎᖅ ᑐᖁᖓᐅᓕᖅᐸᒃᑐᑦ. ᑕᐃ ᐅᓂᒃᑳᖅᑕᐅᔪᒪᔪᓐᓇᙱᑦᑐᖅ. ᓇᓄᖅ ᑕᕝᕙ ᐊᒡᕕᕋᕋᒥᐅᒃ, ᐊᒡᕕᕋᕋᒥᐅᒃ. ᖃᓄᑐᐃᓐᓇᖅ ᐱᓕᕆᓇᓱᐊᓗᐊᕈᓗᐊᖅᖢᓂ ᓇᓄᖅ. ᐊᔪᓕᕋᒥ ᐹᒻᒪᖓᑐᐃᓐᓇᕐᒪ ᐊᒃᑐᖃᑦᑕᕋᓗᐊᖅᖢᒍ ᓇᐅᒃ. ᑮᔭᐅᓗᐃᓐᓇᕆᐊᓕᑯᓘᔪᖓᓕᖃᐃ ᑕᕝᕙ ᐅᖃᖅᐳᖅ. ᑮᔭᐅᓕᐊᕋᓱᒋᙱᓐᓂᑯᒪ. ᑕᐃᓐᓇᒎᖅ ᕿᐊᕐᖓᖅᑐᐊᓗᒃ ᕿᕐᓂᖅᑐᐊᓗᒃ ᓂᐸᖏᕈᓐᓇᙱᑦᑐᖅ. ᐅᑕᖅᑭᔪᒪᓚᐅᖅᑕᕋᓗᐊᖓ. ᐸᕐᓇᐅᑎᓚᐅᖅᑕᕋᓗᐊᖓᒎᖅ. ᐊᒃᑳᑕᓗᒎᖅ ᓄᑲᖓᑕᓗ ᖃᐃᖁᖅᑖᓗᒋᓂᕐᒪᒍ. ᐃᓱᒫᓗᒃᑲᓗᐊᖅᖢᓂᒎᖅ ᓇᓅᒻᒥᒐᒥ ᑕᖃᓂᐊᕋᓱᒋᓪᓗᓂᐅᒃ. ᑕᖃᔪᓐᓇᕋᓱᒋᓪᓗᓂᐅᒃ ᓇᓅᒐᒥ. ᑕᐃᒪᓕ ᕿᒪᓕᖅᐹᖅ ᖃᐃᖁᔮᓗᒌᓐᓇᓕᕐᒪᒃᑯᒎᖅ ᑕᐃᒪ ᕿᒪᕈᓕᖅᐳᖅ. ᐱᖓᔪᕋᐅᓪᓗᑎᒎᖅ ᑕᐃᒃᑯᐊ. ᐃᓚᖓ ᕿᕐᓂᖅᑑᓪᓗ. ᑐᓴᖅᑕᐅᓕᖅᑐᒎᖅ ᓂᐱ ᐃᕆᐊᒃᑐᖅ ᑕᐃᒪ. ᓱᓇᐅᕝᕙᖃᐃ ᑕᐃᒃᑯᐊᒎᖅ ᓂᐸᖏᕈᓐᓇᙱᒻᒪᑕ. ᑕᐃᒪ ᑭᖑᒧᑦ ᖃᐃ ᐅᓂᒃᑳᖅᐸᓕᓚᐅᖅᐹ ᐅᓇᒻᒥᔪᓐᓃᕋᒥᐅᖅᑲᐃ ᑭᓯᐊᓂᐊᐃ. ᑕᐃᓐᓇᒎᖅ ᓇᓅᒻᒥᒐᒥ ᑕᖃᓂᐊᕋᓱᒋᓚᐅᕈᓗᐊᕐᒪᒍ. ᐊᒻᒪ ᕿᕐᖑᒻᒥᖓᖅᑎᓪᓗᒍ ᓇᓄᕐᒥ ᑎᑭᑕᐅᓐᓂᕋᒥ ᓱᓇᖃᔮᕋᓂ ᓇᓐᓄᓚᐅᖅᓯᒪᓐᓂᕆᓪᓗᓂ ᐃᒪᓐᓇ ᓱᓇᑕᖃᔮᕋ. ᓇᓄᕐᓗ ᐃᑭᖃᖅᖢᕋᓂ ᓲᖃ ᓱᓇᖃᙱᒻᒪᑦ. ᖃᓄᑭᐊᕈᖓ ᑐᖁᑕᕕᓈᓗᒃ. ᓂᖓᐅᒪ ᐃᓐᓇ ᐊᒃᑲᓇᔪᐊ. ᑭᐊ? ᓴᐸᖔᕐᔪᒃ. ᐄᖑᔪᒃᓴᖅ. ᐃᓛ. ᐊᒃᑲᓇᔪᒫᖅᑕᖓᐃ. ᐄ. ᐄ. ᐅᔾᔨᕆᙱᑦᓯᐊᖅᖢᖅ. ᐅᕙᖓ ᐃᑦᑐᐊᓐᓄᒋᓚᐅ. ᐱᖃᑎᒋᒐᔪᒃᑖᓗᒋᓚᐅᕋᒃᑯ ᐊᕐᕚᕐᓗᒃᑖᐃᓐᓇ. ᐊᒻᒪ. ᐃᑦᑐᕈᓘᓕᖅᑎᓪᓗᒍ. ᐃᑦᑐᕈᓘᓕᖅᑎᓪᓗᒍ ᐱᖃᑎᒋᒐᔪᓚᐅᕐᒥᒐᒃᑯ ᓄᖅᑲᒍᐊᒃᑳᓘᓕᓚᐅᖅᑐᕆᓐᓇ. ᖃᓄᖅ ᓇᖏᖅᐸᓚᐅᖅᐸ? ᐃᒪᓐᓇ ᐃᓯᕝᕙᕐᓗᔭᖅᑐᖅ. ᐃᓛ. ᐃᒪᓐᓇᐃ ᐅᖃᖅᑐᖃᖅᐸᒻᒪᓇᐃ. ᐃᑦᑐᕈᓘᓕᕈᒪᒎᖅ ᑕᕝᕙ ᐃᒃᓯᖓᓕᕐᓗᖓ ᐃᒪᓐᓇ. ᑕᐃᒪᐃᓕᓛᙱᑦᑐᖓ. ᑕᐃᒪᐃᓕᓛᖅᑐᖅ. ᐋᒃᑲ. ᐃᓛ. ᐊᕐᕚᕐᓗᒃ ᑕᕝᕙ ᐃᑦᑐᐊᓘᓕᖅᖢᓂ. ᐊᓈᙱᓕᕋᒪ ᕿᕝᕙᑐ, ᐅᓇ ᐃᒪᓐᓇᐃᓕᖓᔮᒪ. ᑕᐃᒪ ᑐᖁᓕᓚᐅᕐᓂᕐᒪᑦ, ᑕᑯᒃᑲᓐᓂᓚᐅᕈᓐᓃᕋᒃᑯ ᑐᖁᓂᐊᓕᖅᑎᓪᓗᒍ. ᓱᖁᓯᓚᐅᕋᓱᒋᙱᓐᓇᒃᑯ ᑕᐃᒪ ᐃᒃᓯᒃᑐᐊᓘᓕ. ᐃᓛ. ᐃᒃᓯᒃᑐᒥᔪᕈᓘᔪᖅ. ᐃᒃᓯᒃᑐᒻᒪᕆᐊᓘᓚᐅᙱᑦᑐᖅ. ᐱᓯᑎᐅᓚᐅᕋᒪ ᐃᒃᓯᒃᑐᐊᓘᒻᒪᕆᐅᓗᓂ ᐱᔾᔮᓚᐅᙱᑦᑐᖅ. ᐅᕙᓐᓂᒃ ᖃᐅᔨᒪᙱᓐᓂᖅᓵᕗᑎᑦ. ᑕᕝᕙ, ᐊᕐᕋᓇᓴᐃᕆᑦ. ᑕᕝᕙ. ᐱᒥᖓ. ᖃᐅᓪᓗᖅᑎᑦᑎᐊᙱᑦᑐᑦ ᓄᔭᖅᑎ. ᓲᖃᐃᒻᒪ. ᐅᖅᓴᒃᓴᐃᓪᓗᖓ, ᓂᐅᖅᓯᒪᒃᖢᖓ, ᐊᒻᒪᓗ ᐱᒥᖓ. ᐃᑭᓴᕋᐃᑦᑐᒥᒃ ᓂᐅᖅᓯᑳᖅᐸᒃᖢᖓ ᑕᒪᓐᓇ ᐅᑎ. ᐃᓛ, ᐅᑎᓂᕐᒧᙱᑦᑐᖅ. ᑕᕝᕙᑦᑕᐅᖅ ᓄᔭᖃᔮᕈ. ᐅᐊᐃᓐᓇᑯᓗᖓ. ᓵᑐᐃᓐᓇᖅᑐᓂᓕ. ᐄ, ᑖᒃᑐᖅ. ᕼᐊᐃ. ᓂᐊᖁᕐᓕᖓᐃᓐᓇᕐᓂᑯᒧᓪᓕ ᓄᔭᒃᑲ ᐲᔭᐃᑦ. ᐅᓇᓕ ᑲᓱᑲᖅᑐᕐᓂᑯ. ᒫᓐᓇ ᑕᐃᒪ ᕿᓕᕈᖅᑕᒍᒃᑐᐊᕈ. ᐅᖅᓱᒨᙱᑦᑐᕐᓕ. ᐅᖅᓱᒨᙱᑦᑐᕐᓕ. ᓂᐊᖁᕐᓕᖓᐃᓐᓈᓗᒃᐸᒃᖢᖓ ᐲᔭᖅᑐᑦ. ᐃᓱᐊᖅᓴᐃᔨᐊᓗᒃ ᐅᖃᓚᐅᕐᒪᑦ. ᒪᐅᓇᒎᖅ ᐋᓐᓂᐊᖃᑦᑕᕈᒪ ᐃᔩᒃᑲᒃᖢ ᐱᐅᔪᓐᓂᐊᖅᐸᑦ ᔮᓗᓕ ᐱᓂᐊᖅ. ᓱᕋᒃᓯᒪᓂᖃᕐᒪᒎᖅ ᖃᓐᓇ ᓂᐅᓕᕋ ᐅᕘᓇ. ᓯᖁᒥᓯᒪᓂᖃᕐᒪᑦ. ᑕᐃᔅᓱᒪᓂᐊᓗᒃ ᑐᖁᖔᕈᑎᓐᓂ ᑕᐃᓐᓇ ᓇᐳᒧᖅᑲᐃ ᓱᕋᓚᐅᖅᓯᒪᓐᓄᒃ. ᑕᐃᔅᓱᒧᖓ ᑕᕝᕙ ᓇᓗᓇᙱᑦᑎᐊᖅ. ᐊᐱᕆᖕᒪᖓ ᐋᓐᓂᓚᐅᖅᓯᒪᖕᒪᖔᕋ ᖃᓐᓇ. ᓇᐅᒃ, ᐋᓐᓂᓚᐅᖅᓯᒪᒐᒪ ᖃᐅᔨᒪᔭᖅ. ᑭᖑᓂᑦᑎᐊᑐᐃᓐᓇᒎᖅ ᐃᖅᑲᖅᓴᓕᖅᐸᕋ ᐅᓯ. ᑕᐃᒪ ᓇᓕᖅᑯᑦᑎᐊᕐᒥᔭᕕᓂᐊᖅ. ᑕᐃᓐᓇ ᐃᓱᐊᖅᓴᐃᔨ ᐱᓚᒃᑐᐃᔨᐅᕙᓐᓂᕋᖅᑕᐅᓚᐅᖅᑐᖅ ᐅᕙᓐᓂ. ᑕᐃᓐᓇ ᐃᓛ ᑕᕝᕙᓂᐅᙱᑦᑑᒐᓗᐊᖅ ᑕᐃᓐᓇ ᐱᐅᒋᓛᓘᓚᐅᖅᑐᖅ. ᑕᐃᔅᓱᒪ. ᑕᐃᒪᓐᓇ. ᐋᒃᑲ ᐅᖃᐅᑎᓕᖅᑕᒋᑦ. ᐊᐃ. ᐅᖅᓱᒧᑦ ᐅᖃᖅᑐᓂ ᐅᖅᓱᖁᔪᒧᓪᓗᖃᐃ. ᖃᓪᓗᓈᓕᒃᑯᐊ ᓄᑲᕆᔭᑯᓗᒃᑲᓗ ᐃᓚᖏᑦ ᓄᔭᖃᔮᙱᑦᑎᐊᖃᑦᑕᖅᑐᑦ. ᓂᐅᖅᓯᑳᕐᓂᑯᒧᓂᒃ. Shut up. ᖃᓄᖅ ᓂᐅᖅᓯᑳᖅᖢᓂ? ᐋᒃᑲᑦᑎᐊᖅ, ᐋᒃᑲᑦᑎᐊᖅ. ᖃᓪᓗᓈᑦ ᐃᓚᖏᑦ ᖃᓄᖓᙱᑦᑎᐊᖅᑐᑦ. ᐃᓚᐃᓐᓇᕈᓗᙱᑦᑕᐅᖅ ᑭᓯᐊᓂ ᖃᓄᖓ. ᐅᐊᑦᑐᑕ. ᐃᓄᒃᑎᑐᖅᑲᐃ ᐃᓕᑦᓯᑐᑦ. ᐅᕙᖓᓕ ᖃᓄᖓᓴᕐᓂᕐᒥᒃ ᖃᐅᔨᒪᙱᓐᓇᒪ, ᖃᓄᖓᓴᐃᓐᓇᕐᓂᕐᒥᒃ. ᐊᕐᓇᓄᑦ ᑕᕝᕙ ᖃᓄᖓᓴᖅᐸᓚᐅᕋᒪ ᑕᐃᒪᑐᐊᖅ. ᐊᕐᓇᕆᑎᓪᓗᖓ, ᐊᕐᓇᕆᓯᒪᓕᖅᑎᓪᓗᖓ ᖃᐅᔨᔭᐅᙱᓐᓇᓪᓚᕋᒪ ᐃᓄᖕᓂᒃ ᐊᓕᐊᓇᐃᕌᓗᖓ. ᐃᒪᓐᓂᑦᑎᐊᖅ. ᐃᓄᐃᑦ ᓯᕗᕋᒋᓪᓗᒋᑦ. ᑕᐃᒪᐃᓚᐅᕋᒪ. ᖃᐅᔨᒪᔭᐅᕌᑕᕋᓗᐊᕐᓂᖅᖢᖓ. ᐅᖃᐅᔾᔭᐅᓕᖅᐳᖓ ᐃᒪᓐᓇᐃᓐᓂᒃ. ᓇᓕᖅᑯᑕᒎᖅ ᒥᓯᐊᕐᓂᖅ ᐊᔪᕐᓇᖅᑐᖅ. ᐋᒃᑲ, ᐋᒃᑳᕋᓱᕈᓗᐊᕈᓗᐊᖅᑐᖅ ᐅᖃᐅᔾᔭᐅᒃᑲᓐᓂᖅ. ᒥᓯᐊᕐᓂᖅ ᐃᒪᓐᓇ ᐊᔪᕐᓇᖅᑐᖅ. ᓇᓚᐅᙱᓐᓂᖏᑦ. ᑕᐃᒪ ᐅᖃᐅᓯᕆᑦᑎᐊᖅᖢᒋᑦ. ᓇᓚᐅᑦᑕᕐᓂᖏᑦ ᑭᐅᔪᓐᓇᕐᓇᙱᑦᑐᑦ. ᐃᓛ. ᑕᐃᒃᑯᐊᓕ ᒫᓐᓇᖏᑦ. ᓇᓚᐅᑦᑕᖅᑕᐅᕌᓘᓕᕋᓗᐊᕋᒥ ᓇᐅᒃ. ᐊᐅᐸᓪᓕᖅᑑᒥᒃ ᖃᔭᐅᙱᑦᑐᑦ ᐃᓚᖏᑦ ᐃᒪᓐᓇᓗ. ᐄᖑᓕᖅᑐᑦ. ᐃᒪᓐᓇ ᐅᖃᐅᔾᔭᐅᓗᓂ ᐅᕙᖓᓕ. ᐃᒃᐱᒋᑕᕋᐃᑕᑯᓗᒃ. ᐅᖃᐅᔾᔭᐅᑕᐃᓐᓇᕋᒪ ᑕᕝᕙ. ᑕᕝᕙᓗ ᑕᒃᑯᖅᖠᑦᑕᕆᐊᖅᖢᖓ. ᑕᐃᒪᓐᓇᐃᑦᑐᖓᑕ. ᑕᕝᕙ, ᑕᐃᔅᓱᒪᓂ ᑐᓵᙱᑦᑐᑯᓘᓚᐅᕋᒪᓕ. ᑕᕝᕙ. ᑕᐃᒪᓐᓇᐃᓚᐅᕋᒪ. ᐅᖃᐅᔾᔭᐅᒍᓗᐊᖅᖢᖓ ᑐᓴᖓ. ᑕᐃᓐᓇ ᑲᑉᐱᐊᓇᖅᑐᒥ ᐅᖃᐅᔾᔭᐅᒐᒪ. ᑕᐃᓐᓇ ᐳᐃᒍᕈᓐᓇᐃ. ᑕᐃᒪᓐᓇᐃᑦᑐᖓ ᑕᕝᕙ. ᐅᖃᐅᔾᔭᐅᒑᖓᒪᓕ, ᓇᓕᖅᑯᑕᐅᒍᓗᐊᖅᖢᖓ, ᕿᒃᓵᒍᑎᒋᓕᕈᓐᓇᙱᑕᕋ. ᓇᐅᒃ, ᓱᖁᑕᐅᙱᒻᒪᑦ. ᑭᓯᐊᓂ ᓇᓕᖅᑯᑕᐅᙱᓪᓗᓂ ᑕᕝᕙ ᐳᐃᒍᓇᙱᑦᑎᐊᕐᒪᑦ. ᐄ. ᑕᐃᓐᓇ. ᐅᕙᖓ ᐃᒪᓐᓇᐃᓐᓇᒪ, ᑕᐃᓐᓇ ᐅᖃᖅᑐᖅ, ᐅᖃᖅᑐᒎᖅ ᐅᕙᓐᓂᒃ. ᐃᒪᓐᓇᐃᓐᓇᕋᖅᖢᓂ. ᑕᐃᒪ ᑭᓯᐊᓂ ᐃᓱᐃᓪᓕᖅᑐᐊᓘᒐᒪ. ᐃᓱᐃᓪᓕᙱᒃᑲᓗᐊᖅᖢᖓ, ᐃᓱᐊᖅᓯᔾᔮᙱᓚᖓ, ᑕᐃᓐᓇ ᐃᖅᑲᖅᑕᐃᓐᓇᕐᓂᐅᔭᖅᐸᕋ. ᑕᐃᓐᓇ ᐅᖃᖅᑐᕕᓂᖅ ᑕᑯᒍᒃᑯ ᐅᖃᖃᑎᒋᓂᐊᓕᕋᒃᑯ. ᑕᑯᒐᒃᑯ ᐅᖃᖃᑎᒋᓕᖅᐸᕋ. ᓇᓚᐅᓯᒪᙱᑦᑐᑦ, ᓇᓚᐅᓯᒪᔪᓪᓗ ᐅᖃᐅᑎᑦᑎᐊᖅᐸᕋ. ᑖᓐᓇ ᓴᒡᓗᑎᒋᔮᓗᐊᑦᑕᐅᖅ ᓴᖅᑭᑦᑎᐊᓕᖅᑐᓄᒃ, ᓴᖅᑭᖃᑎᒌᑦᑎᐊᕋᓐᓄᒃ, ᐃᓱᒪᒋᔪᓐᓃᖃᑎᒌᒃᑲᓐᓄᒃ ᐱᖃᓐᓂᕋᐃᓕᕆᓪᓗᓄᒃ, ᑕᐃᒪᓐᓇᐃᑦᑐᑐᖄᓘᒐᒪᓕ. ᕿᒃᓵᕐᕕᒋᑖᙱᑕᕋ ᑕᐃᓐᓇ ᐅᕙᓐᓅᖓᙱᑉᐸᑦ, ᓇᓚᐅᓯᒪᙱᑉᐸᑦ ᑕᐃᒪ ᑕᑯᓗᒍ ᐅᖃᖃᑎᒋᒍᒃᑯ ᑕᐃᒪ. ᖃᓄᕐᓕ ᑕᒪᓐᓇ ᑐᓴᐅᒪᙱᓚᐃᑦ ᐅᓪᓗᖅᓯᐅᑎᖃᖅᑳᖅᑎᓐᓇᒋᑦ ᑕᖅᑭᖅ ᒪᑯᐊ ᖃᐅᔨᒪᔾᔪᑕᐅᓇᓱᒃᐸᓚᐅᕐᓂᖏᓐᓂᒃ ᐳᐃᒍᕋᒃᑭᑦ? ᐅᕙᖓᓕ ᐅᔾᔨᕆᙱᑦᓯᐊᖅᑕᒃᑲ. ᐃᓛᒃᓕ ᐅᓪᓗᖅᓯᐅᑎᖃᕐᖑᐊᖅᑰᔨᓪᓗᓂ ᐊᓈᓇᒐ ᔪᓚᐃᒥ ᐊᒻᕋᐅᕋᓕᒎᖅ ᑐᖁᑕᐅᓚᐅᖅᖢᓂ ᐅᐱᕐᖓᖅᑎᓪᓗᒍ ᐊᕐᕌᒍᑎᓪᓗᒍ ᐃᓅᓂᑰᒐᒪ. ᐄ. ᔪᓚᐃᖑᑎᓪᓗᒍ ᕿᒃᑐᕆᐊᖃᕕᒡᔪᐊᓕᖅᑎᓪᓗᒍ ᐅᖑᓕᕐᒪᖅᑲᐃ. ᑕᐃᒪ ᑕᒪᒃᑯᐊ ᑕᖅᑭᖅ ᑭᓯᐊᓂ ᐅᓪᓗᖅᓯᐅᑎᒋᓪᓗᓂᒋᑦ ᐅᓂᒃᑳᖅᐸᓚᐅᕐᒪᑦ. ᐄ. ᐅᓪᓗᖅᓯᐅᑎᓂᒃ ᐅᖃᕈᓐᓇᓚᐅᙱᒻᒪᑦ. ᐄ. ᐃᒪᑦᑎᐊᕈᓗᒃ ᐅᓪᓗᖅᓯᐅᑎᖃᓕᕋᑦ. ᐃᓛ ᐅᓪᓗᒥ ᒪᑯᓂᖓᓗ ᐱᓯᓕᖕᓂᒃ ᐃᒪᑦᑎᐊᕈᓗᒃ ᐅᖃᒻᒪᒃᑯᓐᓂᒃ ᑐᓂᔭᐅᓚᐅᖅᓯᒪᓂᑰᔪᒍᑦ. ᐅᖃᒻᒪᖅᑕᑯᓚᐅᖅᓯᒪᙱᓐᓇᒃᑯ. ᕼᐊᐃ. ᐅᖃᒻᒪᖅᑕᑯᓚᐅᖅᓯᒪᙱᓐᓇᒃᑯ. ᑕᑯᓚᐅᖅᓯᒪᙱᒃᑲᓗᐊᖅᓱᒍ ᑕᐃᒃᑯᐊ ᐅᖃᒻᒪᒃᑯᑦ ᐸᐃᑉᐹᖁᑎᖏᓐᓂᒃ ᐅᖃᒻᒪᐅᓪᓗ ᐅᖃᐅᓯᖓᓂᒃ ᐃᖑᓚᕆᐊᓕᕈᓗᒃᑯᑦ ᑐᓴᕆᐅᓚᐅᖅᓯᒪᔪᖓ. ᑕᑯᓚᐅᖅᓯᒪᓇᒍ ᑕᐃᓐᓇ ᐅᖃᒻᒪᖅ. ᑕᐃᔅᓱᒪᓂ ᐱᓯᓕᖕᓂᒃ ᑕᒪᒃᑯᓂᖓ ᐊᐅᐸᓗᒃᑐᓂ ᖃᐅᔨᓕᓚᐅᖅᓯᒪᒐᒪ ᐸᐸᑦᑎᓕᖅᑐᑦ. ᐃᒻᒪᖃᑦᑕᕈᓗᐊᓗᒃ ᐱᓯᒪᖅᑰᔨᓕᓚᐅᕐᒪᑦ. ᑕᐃᓐᓇ ᐱᕝᕕᐅᔪᖅ ᐅᖃᒻᒪᐅᒻᒪᖔᓪᓗᓂ ᐅᕙᖓ ᐅᖃᐅᔾᔭᐅᓚᐅᙱᓐᓇᒪ. ᐊᒻᒪ ᑕᐃᓐᓇ ᐅᖃᒻᒪᐅᒻᒪᖔᑦ ᑐᓴᓚᐅᙱᑦᑐᖓ ᑭᓯᐊᓂᓕ ᓂᐱᖓᓂᒃ ᐃᒪᓐᓇ ᑐᓴᓕᓚᐅᖅᓯᒪᒐᒪ ᓄᓕᐊᒪ ᑕᑯᔪᒪᕚᓯᒎᖅ ᐅᖓᒋᑖᓇᓯ. ᐃᒪᓐᓇ ᑕᐃᑦᓱᒧᖓ ᓱᑲᑎᕆᐊᓕᖕᒧᑦ ᐃᒡᓕᐊᔪᒧᑦ ᑐᓴᕆᐅᓚᐅᖅᑐᖓ. ᓄᓕᐊᒪ ᑕᑯᔪᒪᕚᓯᒎᖅ ᐅᖓᒋᒐᒥᓯ. ᐃᒪᓐᓇᓕ ᑐᓵᓚᐅᖅᓴᒪᔪᖅ. ᐄ, ᐅᖓᒋᒐᒥᓯᖅᑐᖓ. ᐅᖓᒋᒐᒥᓯᒍᒎᖅ ᑕᑯᔪᒪᕚᓯᒎᖅ. ᓂᐱ ᑕᐃᓐᓇ ᑕᐃᒪᐃᓕᖓᐅᔪᖅ. ᐄ. ᐊᑏ ᐅᓂᒃᑲᑦᑎᐊᖅ. ᐳᐃᒍᖅᓯᒪᑐᐃᓐᓇᖅᑐᖓ ᐅᖃᓪᓚᒃᑕᕐᓂᒃ. ᐅᖃᓪᓚᑦᑎᐊᕈᓐᓇᖅᑖᓗᒐᓗᐊᒃᑲ ᐳᐃᒍᐊᓯᒪᔮᓗᒋᒐᒃᑭᑦ. ᐊᑏ. ᑕᐃᓐᓇ ᐅᖃᒻᒪᖅ ᐃᒪᓐᓇ ᑐᓵᕙᓕᓚᐅᖅᑕᕋ. ᐅᖃᒻᒪᕉᖅ ᐃᓅᓚᐅᖅᑐᖅ ᐊᑯᓂᐊᓗᒃ. ᖁᐊᔭᐅᑎᖃᒻᒪᕆᓕᖅᑐᓄᒃ. ᐅᐊ ᑕᐃᒪᖃᐃ ᑕᕝᕙ. ᑐᑭᓯᐊᖅᑕᒥ. ᐄ, ᐅᔭᖅᑳᓐ. ᐄ. ᐊᑯᓂᐊᓘᓕᕋᒥ ᑭᓯᐊᓂ ᖁᐊᔭᐅᑎᖃᓕᕋᑦ. ᑕᐃᒪᓐᓇ ᐃᓱᒪᒋᓚᐅᖅᓱᒍ ᖁᐊᔭᐅᓯᒪᓵᕋᒥ ᐃᓅᓪᓗᓂ ᓱᓕ. ᐋᒃᑲ. ᐋᒃᑲ. ᐃᒪᓐᓇᖃᐃ ᐃᑦᓲᓂᑯ. ᓱᙳᔭᑐᑦ ᐃᒪᓐᓇᖃᐃ ᐃᒃᑯᐊ ᖁᐊᔭᐅᑕᐅᓂᕋᖅᑕᐅᖑᔭᖅ. ᐄ, ᐃᓛ ᐅᕕᓂᑐᖄᓗᓕᕋᒥ, ᑕᐃᒪᓐᓇ ᓱᕈᖅᑐᒃᓴᐅᓂᖅᐳᖅ. ᖁᐊᔭᐅᓯᓚᒻᒪᕆᐊᓘᓪᓗᓂ ᐃᒪᓐᓇ ᖁᐊᔭᐅᑎᑦᓯᑐᖅ ᐱᓪᓛᔪᒃᑕᐅᙱᒻᒪᑦ. ᐄ. ᑕᐃᒪ, ᑕᐃᓐᓇᐃᓛᒃ ᐊᒪᕈᐊᓕᒃ ᖁᑭᖅᓯᓚᐅᕐᓂᕐᒪᑦ. ᓴᒡᓗᓕᕋᒥ. ᐃᓛ, ᐃᓄᐊᓚᐅᕐᓂᕐᒪᑦ. ᐃᓄᐊᓚᐅᕐᓂᖅᑎᓪᓗᒍ, ᐊᕐᕌᒍᑎᓪᓗᒍ ᐃᓅᓚᐅᕐᓂᕋᒪ. ᑕᐃᒪᓕ ᑖᓐᓇ ᔪᓚᐃ ᓇᓗᓇᐃᒃᑯᑕᕆᒪᒃᐸᕋ. ᒫᓐᓇᓕ ᖃᐅᔨᒪᔭᐅᙱᒧᑦ ᑕᐃᓐᓇ ᓈᓴᐅᑎᓪᓚᒃᑖᕌᓐᓄᒃ ᑕᐃᔭᐅᔪᓐᓇᓚᐅᙱᒻᒪᑦ. ᖃᐅᔨᒪᔭᐅᙱᒧᑦ ᐅᑭᐅᖃᓕᖅᑐᖓ 76-ᓂᒃ. ᑕᐃᓐᓇ ᓈᓴᐅᑕᐃᔭᐅᔪᓐᓇᓚᐅᙱᒻᒪᑦ. ᑭᓯᐊᓂ ᐅᕙᖓ ᓱᓕᒃᐸ ᐊᓈᓇᒐ ᐅᕙᓐᓂᒃ ᐊᖓᔪᒃᖠᐅᕌᕐᓗᖅᑰᕋᒥᒃ. ᐄ, ᐊᖓᔪᒃᖠᐅᔪᖓ ᐃᓛᒃ, ᐃᓕᖕᓂᒃ. ᐃᒪᓐᓇᕐᔪᐊᖑᙱᑦᑐᖅ. ᐃᓛᒃ. ᐊᖓᔪᒃᖠᐅᒐᒪ. ᐃᓛᒃ. ᐊᖓᔪᒃᖠᐅᒐᕕᑦ. ᐄ. ᓄᑲᖅᖠᐅᕌᕐᓗᖅᑰᕋᒥᒃ. ᐄ, ᓄᑲᖅᖠᐅᒐᕕᑦ. ᑭᓯᐊᓂ ᐊᑎᖃᓕᖅᑰᓚᐅᕋᒪ. ᑕᐃᓐᓇ ᐊᑎᕋ ᐊᒪᕈᐊᓕᒃ ᐃᒃᓯᕙᓕᑕᐅᖅ ᑐᖁᓚᐅᕐᒪᒍ. ᑕᒻᒪᖅᑕᑦ. ᐊᒪᕈᐊᓕᒃ ᑐᖁᑦᑎᓚᐅᖅᑐᖅ ᐃᒪᓐᓇ ᑕᒻᒪᕋᕕᑦ. ᐊᒪᕈᐊᓕᒃ ᑐᖁᑕᐅᔪᖅ. ᑐᖁᑕᐅᔪᖅ ᐃᓛ ᐊᒪᕈᐊᓕᒃ. ᐃᒃᓯᕙᓕᑕᐅᖅ ᑐᖁᓚᐅᖅᑕᖓ. ᐄ. ᐊᒪᕈᐊᓕᒎᖅ ᑐᖁᑦᑎᓚᐅᖅᑎᓪᓗᒍ. ᐄ. ᐃᓅᓚᐅᕋᒪ ᐅᕘᓃ. ᐄ. ᑕᒻᒪᕋᕕᑦ. ᑕᐃᒪ ᑐᖁᑕᐅᕋᑕᓚᐅᕐᓂᖅᑎᓪᓗᒍ ᑕᒪᑐᒪᓂ ᐃᓅᓕᕋᒪ ᑕᐃᒪ ᐊᑎᕆᖅᑰᓕᕋᒪ. ᐄ, ᑕᐃᒪ ᓄᑲᕆᕙᒋᑦ. ᐄ, ᓄᑲᕆ, ᐃᓛ. ᐊᕐᕌᒍᑎᓪᓗᒍᓗᑭᐊᖅ ᕿᓚᒥᕈᓗᒃ ᐅᕙᓂ ᑐᖁᑕᐅᕝᕕᓵᖓᓂ ᐳᐃᒍᖅᑕᕋ. ᑐᖁᑕᐅᓚᐅᖅᑎᓪᓗᒍ ᖃᓂᒋᔭᕈᓗᒃ. ᐄ, ᐊᑎᕆᖅᑰᓕᕋᒪ. ᐄ, ᐃᓛ. ᐊᓱᐃᓛᒎᖅ ᖃᐅᔨᒪᔭᐅᓚᐅᙱᒻᒪᑦ ᐊᐅᒃᑯᑦ ᖁᑭᓚᐅᕐᒪᖔᑦ. ᑕᐃᒪ ᐅᖃᐅᔾᔭᐅᓕᓚᐅᖅᐳᖓ ᐃᓅᓚᐅᕋᒪᒎᖅ ᐊᑎᕆᓂᐅᔭᖅᖢᒍ. ᓱᓇᐅᕝᕙᒎᖅ ᑐᓄᐊᒍᑦ ᖁᑭᖅᑕᕕᓈ ᐅᕘᓐ. ᑕᐃᒪᓐᓇ ᑐᒃᑐᓕᕿᒐᒥ ᐹᕐᖑᐊᖅᖢᑎᒃ ᑐᓄᐊᓂᒃ ᖁᑭᖅᑕᖓ. ᒪᐅᓇᒎᖅ ᑐᓄᒃᑯᑦ. ᑖᓐᓇᒎᖅ ᐃᑭᐊᓗᒃᑐᖅ ᑕᐃᒪᓐᓇ ᐊᐅᑉᐸᓗ ᐃᒪᓐᓇ ᐊᐅᓈᕐᓂᐊᖅᑰᔨᑦᑎᐊᖅ. ᑕᕝᕙ ᐃᑭᒋᓚᐅᖅᑕᖓ. ᑖᓐᓇ ᐊᒪᕈᐊᓕᒃ ᐊᑎᕋ ᑕᐃᓐᓇ ᖁᑭᖅᑕᐅᔪᖅ ᑖᓐᓇ ᒪᕆᐅᓪᓗᖓᒎᖅ ᐃᓅᓚᐅᕋᒪ. ᐃᓛ. ᐃᓅᒐᒪ, ᐃᓅᓪᓚᕋᒪ ᑕᕝᕙ. ᑕᐃᓐᓇ ᐊᖓᔪᒋᓚᐅᕋᒃᑯ ᓱᓇᐅᕝᕙ ᑲᑉᐱᐊᓇᖅ ᐊᖓᔪᒋᓐᓂᕐᒪᒍ. ᑲᑉᐱᐊᓇᐅᑉ ᓄᑲᕆᓐᓂᕐᒪᒍ ᐊᒪᕈᐊᓕᒃ. ᐊᒪᕈᐊᓕᒃ ᓄᑲᕆᓐᓂᕐᒪᒍ. ᐄ. ᑲᑉᐱᐊᓇᐅᑉ. ᐄ, ᑕᐃ ᐅᖃᓪᓚᓈᓚᒋᑦ. ᐃᓛ. ᑕᕝᕙ ᐊᖓᔪᒐ ᑖᓐᓇ ᑲᑉᐱᐊᓇᖅ ᓄᓇᖅᐸᐃᓐᓇᐅᔭᖅᑐᐊᓘᒐᒥ ᓄᓇᖅᑲᑎᒋᙱᒻᒪᒍ ᓄᑲᓂ. ᑕᐃᓐᓇ ᓄᓇᒨᙶᐅᖏᓐᓇᖅᑐᐊᓘᕙᒃᑲᒥ. ᐊᓱᐃᓛᒎᖅ ᑐᓴᓚᐅᕋᓂ ᓲᖃᐃᒻᒪᓕ ᑐᓴᕈᑎᑕᖃᓚᐅᙱᒻᒪᑦ. ᐄ, ᓲᖃᐃᒻ. ᓄᑲᑐᒐᕐᒥᒃ ᖃᐃᔪᖃᖅᐸᒃᖢᓂ ᑕᐃᒪᓐᓇᑯᓘᓕᖅᐸᒃᖢᓂ.